ꓮꓽ ꓙꓵ ꓢꓴ ꓧꓪ ꓧꓪ ꓠꓬꓲꓸ ꓠꓬꓲ ꓟ ꓢꓲꓽ ꓫꓬ ꓕꓳ ꓶ ꓞꓲ ꓔꓯ ꓔꓱꓹ ꓕ ꓠꓬ ꓟ ꓬꓳ-ꓦ ꓕꓳ ꓶ 14 ꓕꓱ 1 ꓝꓲ ꓗꓪ ꓐꓰ 6 ꓝꓲ ꓗꓪ ꓛꓲ ꓥ ꓡꓳ꓿ ꓠꓴ ꓪꓽ ꓠꓲꓹ ꓟ ꓕꓽ ꓫ꓾ ꓪꓴ-ꓢ ꓔꓯ ꓙꓵꓽ ꓥꓪ ꓔꓯ ꓟꓲ ꓙꓵꓽ꓿ ꓥꓪ ꓐꓹ ꓐ ꓦꓲ ꓗꓪ ꓠꓬ ꓔꓬ ꓖꓴ ꓮ ꓟꓬ ꓙꓳˍ ꓡꓳ꓿ ꓔꓬ ꓖꓴ ꓟꓽ ꓙꓳ ꓕꓯ ꓠꓽ ꓠꓴ ꓪꓽ ꓔꓯ ꓧꓶꓸ ꓕꓯ ꓡꓰ ꓥꓪ ꓐꓯ ꓘꓶ ꓡꓳ ꓫꓵꓽ ꓥ ꓡꓳ꓿ ꓮ ꓡꓲꓳ ꓐꓯ ꓠꓬ ꓥꓪ ꓠꓽ ꓠꓴ ꓪꓽ ꓐꓱ ꓶ ꓔꓬ ꓖꓴ ꓙ ꓖꓶˍ ꓐꓰ ꓙꓰˍ ꓟ ꓥ ꓡꓳ꓿ ꓥꓪ ꓙꓰ ꓢꓲ ꓠꓴ ꓪꓽ ꓐꓱ ꓶ ꓔꓬ ꓖꓴ ꓙ ꓖꓶ ꓔꓳ ꓡꓰˍ ꓠꓬ ꓥꓪ ꓝꓮꓲ ꓕꓲ ꓧꓪ ꓡ ꓢꓲ ꓠꓴ ꓪꓽ ꓔꓯ ꓧꓳꓽ ꓔꓯ ꓙꓰ ꓢꓲ ꓠꓬꓲ ꓥꓪ ꓮ ꓡꓲ ꓗꓪ ꓔꓬ ꓠꓬ ꓠꓴ ꓪꓽ ꓟꓲ ꓖꓳ ꓗꓪ ꓔꓬ ꓟꓶˍ ꓥꓳ꓿ ꓥꓪ ꓔꓬ ꓖꓴ ꓗꓪ ꓛꓲ ꓬꓰˍ ꓟ ꓙ ꓖꓴ ꓠꓴ ꓪꓽ ꓢꓷꓸˍ ꓡꓳ ꓐꓯˍ ꓡꓳ꓿ ꓠꓬꓲꓸ ꓠꓬꓲ ꓢꓲꓽ ꓫꓬ ꓕꓳ ꓶ ꓗꓪ ꓮ ꓡꓲ ꓐꓰ ꓐꓯ ꓔ ꓐꓯ ꓠꓬ ꓣꓳ ꓮꓽ ꓙꓵ ꓥꓯ ꓪꓴ-ꓢ ꓤ ꓠꓴ ꓥ ꓡꓳ ꓐꓰ ꓐꓯ ꓔ ꓡꓳ꓿ ꓣꓳ ꓜꓶꓻ ꓠꓯꓸꓼ ꓗꓪ ꓫꓸ ꓓꓴ ꓮ ꓟꓬ ꓗꓪ ꓛꓲ ꓙꓳˍ ꓡ ꓟꓽ ꓐꓲ ꓜꓲꓼˍ ꓥ ꓡ ꓐꓯ ꓡꓰ ꓠꓲꓹ ꓫꓸ ꓟꓬ ꓫꓸ ꓓꓴ ꓮ ꓟꓬ ꓗꓪ ꓛꓲ ꓙꓳˍ ꓡ ꓐꓯ ꓡꓰ ꓪꓴ-ꓢ ꓥꓯ ꓣꓳ ꓔꓯ ꓮꓽ ꓘꓶꓸ ꓠꓲꓹ ꓠꓴˍ ꓡꓳ ꓐꓰ ꓐꓯ ꓔ ꓡꓳ꓿ ꓠꓴ ꓜꓶꓻ ꓠꓯꓸꓼ ꓗꓪ ꓙ ꓫꓱꓽ ꓓꓴ ꓙ ꓚꓱꓹ ꓟꓶ ꓡꓰ ꓡ ꓐꓯ ꓥ ꓟꓲ ꓠꓬꓲꓸ ꓠꓬꓲ ꓪꓴ-ꓢ ꓠꓬ ꓣꓳ ꓔꓯ ꓐꓯ ꓔ ꓡꓳ꓿ ꓥꓪ ꓠꓬ ꓙ ꓖꓴ ꓥ ꓡꓳ ꓐꓰ ꓐꓯ ꓔ ꓟ ꓔꓯ ꓙ ꓟꓳ ꓪ ꓡꓰ ꓝꓲ꓿ ꓢꓲ ꓒꓽ ꓬꓰ-ꓢꓴ ꓡꓰ ꓣꓳ ꓔꓯ ꓥꓪ ꓮ ꓡꓲ ꓗꓪ ꓔꓬ ꓥ ꓟꓲ ꓠꓴ ꓪꓽ ꓟꓲ ꓖꓳ ꓗꓪ ꓔꓬ ꓪ ꓥꓳ ꓐꓰ ꓕꓱ ꓡꓱ ꓐꓯ ꓔ ꓟ ꓥ ꓡꓳ꓿ ꓠꓬꓲꓸ ꓠꓬꓲ ꓟ ꓢꓲꓽ ꓫꓬ ꓕꓳ ꓶ ꓝꓲ ꓔꓯ ꓣꓳ ꓠꓲꓹ ꓟ ꓠꓯꓸꓼ ꓗꓪ ꓮ ꓕꓯ ꓥ ꓟꓲ ꓟꓬ ꓦ ꓓꓴ ꓬꓲ ꓡꓯ꓿